ꓮꓽ ꓙꓵ ꓢꓴ ꓧꓪ ꓧꓪ ꓣꓳ ꓢꓯꓼ ꓕꓴˍ ꓟ ꓠꓬ ꓙꓲ ꓖꓴ ꓟꓽ ꓙꓳ ꓟꓽ ꓗꓷ ꓡꓰ ꓠꓹ ꓟ ꓫꓵꓽ ꓫꓬ ꓕꓳ ꓶ ꓗꓪ ꓙꓵꓻ ꓠꓲꓹ ꓙꓳ ꓠꓹ ꓟ ꓛ ꓡꓳ ꓐꓯˍ ꓟ ꓕꓲ ꓒ ꓪ ꓔꓲ ꓑꓳ ꓩ-ꓣ-ꓢꓲ ꓡꓰ ꓫꓸ ꓕꓱ ꓘꓶꓽ ꓔꓯ ꓐꓰ ꓟꓽ ꓖꓶ ꓡ ꓥꓳ꓿ ꓣꓳ ꓠꓬ ꓠꓱꓸ ꓐꓰ ꓡ ꓞꓳ ꓡꓰ ꓠꓲꓹ ꓫꓸ ꓟꓬ ꓫꓸ ꓟ ꓔꓯ ꓛꓳꓽ ꓢꓲ ꓫꓱꓸ ꓤ ꓟ ꓠꓲꓹ ꓟ ꓙꓳ ꓕꓯ ꓫꓸ ꓔꓬ ꓢꓴ ꓐꓴ ꓕꓱ ꓟ ꓘꓶꓽ ꓔꓯ ꓐꓰ ꓙꓽ ꓠꓹ ꓟ ꓟꓬꓱꓽ ꓔꓯ ꓘꓳ ꓣꓴˍ ꓟ ꓥꓳ꓿ ꓪꓴ-ꓢ ꓫꓱꓸ ꓤ ꓟ ꓐꓰ ꓪꓴ-ꓢ ꓐꓯˍ ꓟ ꓐꓯ ꓘꓶꓽ ꓔꓯ ꓠ ꓠꓹ ꓢꓲ ꓕꓱ ꓟ ꓠꓬ ꓘꓴ ꓜꓲ ꓞꓳ ꓗꓪ ꓐꓲ ꓡꓰˍ ꓟ ꓥꓳ꓿ ꓢꓴ ꓔꓯ ꓫꓱꓸ ꓤ ꓢꓴ ꓠꓬ ꓶꓻ ꓙꓳ ꓫꓱ ꓙꓳˍ ꓡꓳ꓿ ꓮ ꓡꓲꓳ ꓐꓰ ꓠꓬ ꓬꓲ ꓪꓽ ꓠꓽ ꓫꓱꓸ ꓤ ꓟ ꓟꓶˍ ꓥꓳ ꓐꓰ ꓡꓴꓽ ꓘꓹ ꓕꓳ ꓶ 5 ꓕꓱ 7 ꓝꓲ ꓗꓪ ꓟꓳꓻ ꓪ ꓓꓻˍ ꓡꓳ꓿ ꓝꓲ ꓓꓴ ꓬ-ꓗꓴ ꓠꓬ ꓠꓱꓸ ꓐꓰ ꓡ ꓞꓳ ꓔꓯ ꓫꓱꓸ ꓤ ꓟ ꓠꓬ ꓐꓰ ꓟꓴ ꓘꓶꓽˍ ꓟ ꓦꓬꓼ ꓠꓬꓲ ꓕꓯ ꓪꓴ-ꓢ ꓗꓪ ꓐꓰ ꓫꓱꓸ ꓤ ꓟ ꓟꓶ ꓡ ꓥꓳ ꓐꓰ ꓐꓰ ꓔ ꓟ ꓥꓳ꓿ ꓬ-ꓗꓴ ꓕꓳ ꓶ 2 ꓕꓱ 12 ꓝꓲ ꓗꓪ ꓐꓰ 13 ꓝꓲ ꓗꓪ ꓠꓴ ꓪꓽ ꓠꓬ ꓛꓳꓽ ꓪꓴꓸ ꓒꓬꓱꓼ ꓡ ꓝꓲˍ ꓟ ꓙꓵꓽ ꓗ ꓡꓰ ꓐꓰ ꓟꓴ ꓘꓶꓽ ꓟꓶ ꓡꓰ ꓠꓯꓸ ꓢꓴ ꓥ ꓠꓬꓲ ꓫꓸ ꓕꓯ ꓟ ꓐꓰ ꓞꓳ ꓙꓳˍ ꓟ ꓗꓪ ꓙꓵꓽ ꓗ ꓖꓳ ꓟ ꓔꓯ ꓛꓳꓽ ꓢꓲ ꓞꓳ ꓙꓳ꓿ ꓮ ꓡꓲꓳ ꓐꓰ ꓠꓬ ꓫꓱꓸ ꓤ ꓠꓲꓹ ꓟꓽ ꓙꓳ ꓢꓴ ꓔꓯ ꓠꓬ ꓐꓰ ꓟꓴ ꓘꓶꓽˍ ꓕꓯ ꓫꓱꓸ ꓤ ꓟ ꓟꓽ ꓟꓳꓸ ꓖꓶ ꓡ꓿ ꓫꓱꓸ ꓤ ꓠꓲꓹ ꓡꓰ ꓐꓰ ꓟꓴ ꓘꓶꓽˍ ꓟ ꓔꓯ ꓧꓪ ꓡꓰˍ ꓥꓳ꓿ ꓓ-ꓠꓲ-ꓡꓲ ꓕꓳ ꓶ 4 ꓕꓱ 27 ꓝꓲ ꓗꓪ ꓖꓳ ꓡꓱ ꓠꓬꓲ ꓪ ꓔꓲꓳ ꓥꓪ ꓡꓰ ꓠꓴ ꓔꓯ ꓛꓳꓽ ꓬꓲꓹ ꓖꓶˍ ꓟ ꓔꓯ ꓠ ꓠꓹ ꓢꓲ ꓘꓳ ꓣꓴ꓿ ꓠꓴ ꓝꓴꓲ ꓬꓰˍ ꓟ ꓠꓽ ꓗꓷ ꓢꓲ ꓞꓳ ꓫꓸ ꓔꓯ ꓫꓱꓸ ꓤ꓿ ꓠꓴ ꓖꓳ ꓡꓱ ꓬꓰˍ ꓠꓬ ꓮꓽ ꓧꓪꓹ ꓠꓴ ꓙꓳ ꓢ ꓔꓬ ꓢ ꓟ ꓦꓬꓼ ꓠꓬꓲ ꓫꓵꓻ ꓡ ꓥꓳ ꓟꓽ ꓢꓷ ꓐꓯ ꓖꓶ ꓡꓳ꓿ 1 ꓒꓲ-ꓕꓱ ꓕꓳ ꓶ 4 ꓕꓱ 8 ꓝꓲ ꓗꓪ ꓮꓽ ꓙꓵ ꓕꓯ ꓢꓲ ꓒꓴˍ ꓟ ꓕꓲ ꓫꓵꓽ ꓠꓬ ꓕꓲ ꓣꓳ ꓛꓳꓽ ꓕꓲ ꓣꓳ ꓠꓲꓹ ꓠꓴ ꓡꓰ ꓘꓳ ꓠꓹ ꓟ ꓠꓲꓹ ꓡꓱ ꓠꓲꓹˍ ꓡꓳ꓿ ꓮ ꓡꓲꓳ ꓐꓰ ꓠꓬ ꓠꓴ ꓠꓲꓹ ꓡꓰ ꓝꓴꓲ ꓮꓽ ꓟꓬꓹ ꓔꓯ ꓑꓲꓸ ꓡꓰ ꓝꓲ ꓐ ꓡ ꓡꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓻ ꓫꓸ ꓟꓳ꓿